ꓔꓲ ꓒ ꓪ ꓔꓲ ꓡꓰ ꓙꓲ-ꓢꓴ ꓢꓲ ꓤ ꓐꓴ ꓔꓯ ꓢꓲ ꓒ ꓬꓰ-ꓢꓴ ꓡꓰ ꓐꓰ ꓫꓵꓸ ꓤ ꓠꓬꓲ ꓐꓰ ꓛꓬ ꓢꓴ ꓔꓯ ꓖ ꓖꓶ ꓖꓶ ꓠꓹ ꓟ ꓐꓰ ꓔ ꓡꓳ꓿ ꓠꓻ ꓫꓵ ꓠꓬꓲ ꓔꓯ ꓢꓲ ꓫꓬ ꓢꓴ ꓒꓲ-ꓕꓱ ꓪ ꓘꓴ ꓬꓲ ꓔ ꓗꓪ ꓪ ꓘꓴ ꓜꓲ ꓡ ꓢꓴ ꓐꓴ ꓔꓯ ꓶꓼ ꓓꓳ ꓫꓵ ꓓꓳ ꓗꓪ ꓐꓰ ꓛꓬ ꓢꓴ ꓔꓯ ꓖ ꓖꓶ ꓠꓯꓹ ꓟ ꓐꓰ ꓔꓱꓹ ꓕꓽ ꓖꓶ ꓡꓳ꓿ ꓟ-ꓔꓲ ꓕꓳ ꓶ 18 ꓕꓱ 21 ꓝꓲ ꓗꓪ ꓒꓲ-ꓕꓱ ꓠꓬ ꓬꓰ-ꓢꓴ ꓔꓯ ꓡ ꓢꓲ ꓢꓲ ꓒꓽꓳ ꓥꓪ ꓬꓲꓼ ꓥꓪ ꓠꓬꓲ ꓡꓰ ꓥꓪ ꓔꓯ ꓛꓬꓻ ꓡ ꓕꓯ ꓥꓪ ꓬꓲ ꓔꓯ ꓮ ꓟꓬ ꓧꓪ ꓖ ꓖꓶ ꓠꓯꓹ ꓡ ꓫꓵꓽ ꓧꓪꓹ ꓛꓲ ꓖ ꓖꓶ ꓗꓷ ꓠꓬ ꓡꓳ ꓥꓳ ꓪ ꓐꓰ ꓠꓽ ꓠꓬ ꓡꓳ꓿ ꓬꓰ-ꓢꓴ ꓡꓰ ꓠꓴ ꓔꓯ ꓥꓪ ꓫꓵꓽ ꓧꓪꓹ ꓡꓰ ꓟꓽ ꓐꓯ ꓫꓵꓽ ꓧꓪꓹ ꓟ 70 ꓧꓪꓹ ꓟꓲ ꓖ ꓖꓶ ꓐꓰ ꓐꓰ ꓔ ꓟ ꓥꓳ꓿ ꓢꓲ ꓒ ꓬꓰ-ꓢꓴ ꓡꓰ ꓬꓲ ꓔꓯ ꓐꓯˍ ꓟ ꓠꓬ ꓠꓴ ꓖ ꓖꓶ ꓕꓯ ꓟꓽ ꓵ ꓵ ꓖ ꓖꓶ ꓠꓯꓹ ꓟ ꓕꓱ ꓟ ꓠꓬ ꓮꓽ ꓙꓵ ꓔꓯ ꓖ ꓖꓶ ꓮ ꓕꓯ ꓟꓲ ꓖ ꓖꓶ ꓐꓰ ꓥ ꓡꓳ꓿ ꓢꓲ ꓒ ꓬꓰ-ꓢꓴ ꓠꓬ ꓲ ꓖꓳ ꓟꓽ ꓔ ꓠ ꓗꓪ ꓛꓲ ꓖ ꓖꓶˍ ꓟ ꓥꓳ꓿ ꓪꓴ-ꓢ ꓠꓬ ꓠꓴ ꓠꓲꓹ ꓐꓰ ꓫꓵꓸ ꓤ ꓠꓲꓹ ꓐꓰ ꓬꓰ ꓖꓶˍ ꓟ ꓥ ꓡꓳ꓿ ꓣꓳ ꓠꓬ ꓬꓲ ꓔꓯ ꓝꓮꓲ ꓬꓲ ꓡꓰ ꓐꓰ ꓖꓶ ꓟꓽ ꓐ ꓡ꓿ ꓖꓳ ꓡꓱ ꓥ ꓟꓲ ꓣꓳ ꓠꓴ ꓛꓳ ꓔꓲ ꓛꓳ ꓬꓲ ꓠꓬꓲ ꓤ ꓪꓴ ꓔꓯ ꓖ ꓖꓶ ꓠꓲꓹ ꓐꓰ ꓬꓲ ꓔꓯ ꓔꓲ ꓢꓴ ꓠꓹ ꓟ ꓥꓳ꓿ ꓐ ꓡ ꓟꓬ ꓛꓲ ꓛꓬ ꓢꓴ ꓔꓯ ꓖ ꓖꓶ ꓠꓹ ꓟ ꓥ ꓡꓳ꓿ ꓕꓱ ꓟ ꓠꓬ ꓣꓳ ꓙꓲ-ꓢꓴ ꓢꓲ ꓤ ꓐꓴ ꓐꓱ ꓶ ꓮꓽ ꓘꓶꓸ ꓣꓴ ꓚꓲ ꓓꓲ ꓡꓰˍ ꓟ ꓚꓱꓹ ꓥ ꓡꓳ꓿ ꓪꓴ-ꓢ ꓠꓬ ꓣꓳ ꓐꓱ ꓶ ꓬꓲ ꓢꓰꓽ ꓟꓬꓱ ꓖꓶ ꓗꓷ ꓟ ꓥꓳ꓿ ꓪꓴꓸ ꓓꓲ ꓡꓰˍ ꓟ ꓬꓲ ꓫꓱꓸ ꓤ ꓠꓲ ꓕꓱ ꓟ ꓔꓯ ꓣꓳ ꓬꓲ ꓒꓴꓽ ꓖꓶ ꓟꓽ ꓐ ꓡ꓿ ꓖꓳ ꓟ ꓑꓶꓸ ꓓꓴ ꓣꓳ ꓕꓲ ꓣꓳ ꓛꓳ ꓕꓲ ꓣꓳ ꓝꓴꓲ ꓗ ꓖꓶ ꓡꓰ ꓗꓳ ꓢꓲ ꓢꓰꓽ ꓔꓬ ꓟ ꓜꓶꓽ ꓗꓪ ꓙꓲˍ ꓟ ꓬꓲ ꓫꓵꓸ ꓫꓵꓸ ꓢꓲ ꓪꓴ-ꓢ ꓬꓲ ꓫꓱꓸ ꓤ ꓠꓲ ꓕꓱ ꓟ ꓔꓯ ꓢꓲ ꓙ ꓟꓳ ꓙ ꓠꓹ ꓟ ꓥꓳ꓿ ꓕꓱ ꓟ ꓠꓬ ꓝꓴꓲ ꓗ ꓖꓶˍ ꓟ ꓗꓪ ꓥꓳ ꓡꓳꓸ ꓓꓴ ꓟꓽ ꓙꓳ꓿ ꓟꓽ ꓗ ꓖꓶ ꓠꓬ ꓢꓲ ꓡꓲ ꓗꓸ ꓛꓲ ꓓꓴˍ ꓟꓲ ꓟꓽ ꓙꓳ ꓐꓰ ꓐꓰ ꓔ ꓡꓳ꓿ ꓝꓴꓲ ꓗ ꓖꓶˍ ꓟ ꓠꓬ ꓛꓴꓽ ꓙꓳ ꓢꓴ ꓔꓯ ꓠꓲꓹ ꓜꓳˍ ꓟ ꓗꓪ ꓐꓰ ꓟꓽ ꓢꓲꓽ ꓫꓬ ꓟ ꓟꓲꓽ ꓦꓲ ꓔꓯ ꓝꓮꓲ ꓫꓬꓻ ꓡꓰ ꓓꓴ ꓬꓰ ꓗꓷ ꓟ ꓮꓳ-ꓢꓲ-ꓙꓲ ꓟꓲꓽ ꓦꓲ ꓡꓰ ꓐꓰ ꓥꓳ꓿ ꓞꓳ ꓜꓴꓻ ꓗꓪ ꓥ ꓟꓲ ꓕꓲ ꓣꓳ ꓛꓳ ꓕꓲ ꓣꓳ ꓠꓲꓹ ꓜꓳ ꓡꓰ ꓘꓳ ꓠꓲꓹ ꓧꓶ ꓡꓰ ꓘꓳ ꓢꓲ ꓟꓽ ꓢꓲꓽ ꓫꓬ ꓟ ꓔꓯ ꓫꓬꓻ ꓔ ꓡꓰ ꓠꓹ ꓟ ꓬꓰ ꓗꓷ ꓟ ꓚꓱꓹ ꓥ ꓡꓳ꓿ ꓔꓲ ꓒ ꓔꓲ ꓡꓰ ꓣꓳ ꓚꓲ ꓛꓬ ꓠꓽ ꓠꓬꓲ ꓔꓱꓹ ꓕ ꓠꓹ ꓟ ꓐꓰ ꓔ ꓡꓳ꓿ ꓪꓴ-ꓢ ꓗꓪ ꓐꓰ ꓪꓴꓽ ꓓꓲ ꓡꓰˍ ꓟ ꓗ ꓖꓶˍ ꓟ ꓡꓰ ꓫꓴ ꓔꓯ ꓪꓽ ꓟꓶˍ ꓡꓳ ꓐꓰ ꓙꓲˍ ꓡ꓿ ꓣꓳ ꓛꓬꓻ ꓥꓳ ꓡꓰ ꓕꓯ ꓢꓲ ꓡꓲ ꓣꓳ ꓔꓯ ꓟꓽ ꓗ ꓖꓶ ꓐ ꓡ ꓟ ꓣꓳ ꓚꓲ ꓛꓬ ꓟꓽ ꓗ ꓖꓶ ꓐ ꓡꓳ ꓫꓴ ꓔꓯ ꓥ ꓟꓲ ꓪꓴ-ꓢ ꓡꓲ ꓣꓳ ꓔꓯ ꓗ ꓖꓶ ꓡ ꓥꓳ ꓐꓰ ꓢꓷꓸˍ ꓟ ꓔꓯ ꓣꓳ ꓠꓲꓹ ꓡꓱ ꓗ ꓚꓬꓹ ꓡ ꓐꓰ ꓥ ꓡꓳ꓿ ꓣꓳ ꓕꓲ ꓣꓳ ꓛꓲ ꓕꓲ ꓣꓳ ꓠꓲꓹ ꓗꓪ ꓣꓳ ꓔꓯ ꓛꓬꓻ ꓥꓳ ꓡ ꓟ ꓣꓳ ꓔꓯ ꓠꓻ ꓡꓰ ꓞꓲ ꓢꓴ ꓔꓯ ꓓꓴꓽ ꓙꓽ ꓢꓲ ꓬꓲ ꓪꓽ ꓔꓯ ꓝꓴꓲ ꓗ ꓖꓶ ꓖꓶ ꓠꓹ ꓟ ꓐꓱ ꓶ ꓢꓰꓼ ꓪꓽ ꓡꓴ ꓖꓶ ꓠꓹ ꓟ ꓪꓴ-ꓢ ꓠꓲꓹ ꓗꓪ ꓶꓼ ꓓꓰꓽ ꓪꓽ ꓘꓴ ꓠꓹ ꓟ ꓥ ꓡꓳ꓿ ꓪꓴ-ꓢ ꓠꓴ ꓠꓲꓹ ꓗꓪ ꓐꓰ ꓗ ꓖꓶ ꓓꓴ ꓬꓲ ꓡꓯ꓿ ꓕꓱ ꓟ ꓠꓬ ꓣꓳ ꓠꓲꓹ ꓟ ꓔꓯ ꓢꓲ ꓡꓲ ꓗꓸ ꓛꓲ ꓡꓲ ꓝꓲˍ ꓟ ꓥꓳ ꓐꓰ ꓔꓲ ꓒ ꓪ ꓔꓲ ꓡꓰ ꓢꓯꓼ ꓖꓶ ꓔ ꓡꓳ꓿